ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓒꓴ ꓮꓽ ꓙꓵ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓠꓬꓲ ꓠꓬꓲ ꓗꓪ ꓣꓳ ꓒꓴ ꓑꓸ ꓙꓽ ꓪ ꓟ ꓠꓬ ꓢꓲ ꓫꓸ ꓓꓴ ꓶ ꓔꓱꓹ ꓕ ꓟ ꓠꓱꓸ ꓐꓯꓼ ꓙꓱ ꓠꓲꓹ ꓐꓰ ꓫꓸ ꓕꓱ ꓟ ꓙꓱ ꓢꓲ ꓙ ꓟꓳ ꓙ ꓘꓶꓽ ꓐꓰ ꓟꓴ ꓗꓪ ꓡꓯꓼ ꓫꓴ ꓒꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓲ ꓫꓸ ꓓꓴ ꓶ ꓞꓲ ꓔꓯ ꓢꓲ-ꓢꓲ-ꓡꓲ-ꓬ ꓗꓴ ꓢꓲ ꓟꓲ ꓡꓰ ꓔꓱꓹ ꓕ ꓟ ꓖꓴ ꓩꓴ ꓡ ꓥꓳ꓿ ꓬꓰ-ꓢꓴ ꓙꓲ-ꓢꓴ ꓠꓯꓸ ꓗꓪ ꓠꓲꓹ ꓠꓵ ꓟ ꓬꓲꓼ ꓤ ꓠꓬꓲ ꓤ ꓐꓴ ꓠꓬꓲꓸ ꓠꓬꓲ ꓗꓪ ꓣꓳ ꓢꓯꓼ ꓪꓽ ꓣꓴ ꓠ ꓔ ꓟ ꓢꓲ ꓫꓸ ꓕꓳ ꓶ ꓞꓲ ꓠꓬ ꓡꓴꓽ ꓘꓹ ꓕꓳ ꓶ 21 ꓕꓱ 5 ꓝꓲ ꓗꓪ ꓐꓰ 11 ꓝꓲ ꓗꓪ ꓞꓳ ꓥ ꓡꓳ꓿ ꓞꓳ ꓒꓯꓹ ꓐꓴ ꓕꓲ ꓐꓱ ꓠꓬ ꓢꓲꓽ ꓫꓬ ꓦꓬꓼ ꓐꓰ ꓖꓳ ꓗꓪ ꓮꓽ ꓘꓶꓸ ꓐꓲꓽˍ ꓟ ꓗꓸ ꓞꓲ ꓐꓰ ꓪꓴ-ꓢ ꓔꓯ ꓔꓲ ꓖꓶ ꓡ ꓟ ꓖꓴ ꓜꓴ ꓡꓰ ꓖꓴ ꓜꓴ ꓡꓰ ꓐꓲ ꓫꓴꓽ ꓔ ꓟ ꓔꓯ ꓖꓴ ꓢꓲ ꓫꓸ ꓕꓱ ꓡꓯꓽ ꓘꓳ ꓔꓬ ꓕꓯ ꓬꓰ-ꓢꓴ ꓡꓰ ꓠꓴ ꓪꓽ ꓡꓳꓸ ꓟꓳˍ ꓟ ꓕꓱ ꓗꓪ ꓟ ꓕꓲ ꓟ ꓕꓯꓽ ꓢꓲ ꓕꓲ ꓟ ꓜꓶꓻ ꓔ ꓟ ꓗꓸ ꓞꓲ ꓠꓬ ꓟꓽ ꓥ ꓦ ꓗꓷ ꓟ ꓟꓽ ꓜꓳ ꓗꓷ ꓡꓰˍ ꓟ ꓦꓬꓼ ꓠꓬꓲ ꓞꓲ ꓡ ꓥꓳ ꓐꓯ ꓡꓳ꓿ ꓖꓳ ꓡꓱ ꓠꓬ ꓬꓲ ꓪꓽ ꓬꓲ ꓔꓯ ꓠ ꓠꓬꓲ ꓢꓲ ꓟꓸ ꓒꓽꓳ ꓕꓱ ꓟꓬ ꓙꓰ ꓟ ꓮ ꓕꓯ ꓗꓷ ꓡꓰˍ ꓥꓳ ꓪ꓿ ꓕꓱ ꓟꓬ ꓙꓰ ꓗꓷ ꓡꓰˍ ꓐꓰ ꓗꓸ ꓕꓯ ꓮꓸ ꓫꓵ ꓢꓷꓸ ꓡꓰ ꓓꓴ ꓓꓳ ꓡ ꓥꓳ ꓪ ꓐꓰ ꓠ ꓠꓬꓲˍ ꓡꓳ꓿ ꓬꓰ-ꓢꓴ ꓡꓰ ꓢꓴ ꓡꓰ ꓠꓴ ꓪꓽ ꓔꓯ ꓟꓽ ꓧꓳꓽ ꓪꓴꓸ ꓙꓰ ꓠꓹ ꓟ ꓤ ꓟꓳ ꓮ ꓡꓲꓳ ꓐꓯ ꓠꓬ ꓢ ꓖꓪ ꓠꓽ ꓡ ꓞꓳ ꓮꓽ ꓟꓬꓹ ꓥꓪ ꓟꓬꓱꓺ ꓟꓯꓻ ꓢꓲ ꓥꓪ ꓠꓬ ꓙꓲ-ꓢꓴ ꓥ ꓡꓳ ꓐꓰ ꓐꓯ ꓡ ꓥꓳ꓿ ꓝꓮꓲ ꓠꓬ ꓦꓬꓼ ꓠꓬꓲ ꓞꓲ ꓡꓺꓳ ꓐꓯ ꓡ ꓥꓳ꓿ ꓠꓴ ꓪꓽ ꓠꓬ ꓬꓲ ꓪꓽ ꓔꓯ ꓕꓽ ꓞꓳ ꓢꓰꓼ ꓡꓯꓽ ꓘꓳˍ ꓟ ꓐꓰ ꓢꓴˍ ꓟ ꓓꓳꓽ ꓬꓲ ꓫꓵꓽ ꓬꓲ ꓙꓰ ꓠꓴ ꓪꓽ ꓑ ꓙꓽˍ ꓕꓯ ꓕꓽ ꓚꓳ꓿ ꓮ ꓡꓲꓳ ꓐꓯ ꓠꓬ ꓕꓱ ꓟꓬ ꓙꓰ ꓟ ꓠꓽ ꓧꓶꓸ ꓕꓯ ꓡꓰ ꓒꓬꓱꓼ ꓡ ꓠ ꓗꓹ ꓡꓳ꓿ ꓖꓳ ꓡꓱ ꓥ ꓟꓲ ꓡꓳ ꓬꓰ ꓝꓲ ꓠꓬ ꓞꓼ ꓐꓰ ꓟꓽ ꓞꓲ ꓡ ꓢꓰ ꓐꓯ ꓡꓳ꓿ ꓝꓮꓲ ꓬꓲ ꓡꓰ ꓞꓳ ꓫꓵꓽ ꓞꓳ ꓞꓳ ꓫꓵꓽ ꓒꓳꓹ ꓡꓯꓽ ꓘꓳˍ ꓥꓳ꓿ ꓗꓴꓷꓼ ꓞꓳ ꓗꓴꓷꓼ ꓟꓲ ꓔꓶ ꓡꓯꓽ ꓘꓳˍ ꓥꓳ꓿ ꓟꓵꓽ ꓟꓲ ꓮꓽ ꓘꓶꓸ ꓓꓵ ꓡ ꓥꓳ꓿ ꓕꓲ ꓗꓸ ꓕꓲ ꓔꓳꓸ ꓦꓲ ꓟꓶ ꓘꓴꓷꓼ ꓐꓰ ꓠꓸ ꓓꓵꓽ ꓓꓳ ꓡ ꓥꓳ꓿ ꓝꓮꓲ ꓠꓬ ꓟꓴꓽ ꓗꓪ ꓗꓪ ꓐꓰ ꓟꓬ ꓑꓬ ꓓꓴꓷꓼ ꓐꓰ ꓢꓷꓸ ꓡꓰ ꓓꓴ ꓓꓽ ꓟ ꓟꓳꓸ ꓖꓶ ꓡ ꓥꓳ ꓐꓯ ꓡꓳ꓿ ꓮ ꓟꓶ ꓪꓴꓽ ꓗꓷ ꓟ ꓠꓬ ꓪꓴ-ꓢ ꓬꓲ ꓶꓼ ꓓꓳ ꓫꓱꓹ ꓓꓳ ꓕꓳ ꓶ ꓗꓪ ꓐꓰ ꓥ ꓡꓳ꓿ ꓠꓲꓹ ꓠꓵ ꓟ ꓬꓲꓼ ꓤ ꓠꓬꓲ ꓤ ꓐꓴ ꓕꓱ ꓕꓲ ꓙꓱ ꓗꓪ ꓬꓰ-ꓢꓴ ꓠꓬ ꓡꓯꓼ ꓐꓳ ꓔꓶꓸ ꓓꓴ ꓙ ꓖꓴ ꓫꓱꓽ ꓠꓹ ꓟ ꓡꓯꓼ ꓐꓳ ꓔꓶꓸ ꓓꓴ ꓕꓯꓽ ꓢꓲ ꓗꓪ ꓢꓯꓼ ꓟꓬ ꓖꓶ ꓠꓹ ꓟ ꓐꓱ ꓶ ꓬꓲ ꓠꓬ ꓙꓱ-ꓣꓴ-ꓢ-ꓡꓱ ꓡꓳ ꓒꓱ ꓗꓪ ꓛꓲ ꓡꓺꓳ꓿ ꓬꓲ ꓟꓬꓱꓽ ꓬꓰ ꓓꓳ ꓡꓰ ꓔꓬꓳ꓿ ꓗꓳ ꓡꓱ ꓥ ꓟꓲ ꓢꓲ ꓒꓽ ꓠꓬ ꓟꓲ ꓠꓯ ꓕꓱ ꓟ ꓗꓪ ꓐꓰ ꓓꓳ ꓙꓰˍ ꓕꓯ ꓬꓲ ꓟꓽ ꓔꓬ ꓕꓯ ꓫꓸ ꓙꓵ ꓟꓶ ꓙꓱ ꓓꓴ ꓬꓲ ꓫꓵꓽ ꓬꓲ ꓙꓰ ꓜꓳꓽ ꓓꓴ ꓬꓲ ꓫꓵꓽ ꓬꓲ ꓙꓰ ꓔꓯ ꓔꓳꓹ ꓜꓳꓽ ꓪ ꓟ ꓬꓲ ꓝꓲ ꓓꓴ ꓐꓴ ꓔꓯ ꓮꓸ ꓫꓵˍ ꓟꓲ ꓟꓽ ꓙ ꓗꓷ ꓗꓷ ꓐꓰ ꓬꓲ ꓪꓽ ꓔꓯ ꓡꓳ ꓔꓲ ꓬꓰˍ ꓟ ꓟꓽ ꓥ꓿ ꓝꓲ ꓓꓴ ꓐꓴ ꓔꓯ ꓔꓳꓹ ꓜꓳꓽ ꓡ ꓠ ꓔ ꓟ ꓥꓪ ꓠꓬ ꓟꓲ ꓢ ꓬꓰ ꓥꓳ꓾ ꓥꓪ ꓠꓬ ꓝꓲ ꓢꓴ ꓥꓳ ꓐꓰ ꓐꓯ ꓡ ꓢꓴ ꓐꓴ ꓡꓳꓹ ꓬꓰˍ ꓟ ꓦꓬꓼ ꓠꓬꓲ ꓗꓪ ꓔꓳꓹ ꓜꓳꓽ ꓠ ꓔ ꓟ ꓜꓳꓽ ꓓꓴ ꓘꓶꓻ ꓙꓲˍ ꓟ ꓕꓱ ꓟ ꓔꓯ ꓧꓶꓸ ꓕꓯˍ ꓡꓰ ꓐꓯ ꓟꓴ ꓗꓷ ꓗꓷꓳ꓿ ꓮ ꓡꓲ ꓕꓲ ꓫꓵꓽ ꓔꓯ ꓔꓳꓹ ꓜꓳꓽ ꓡ ꓥ ꓟꓲ ꓢꓲ ꓒꓽ ꓬꓰ-ꓢꓴ ꓠꓬ ꓬꓲ ꓪꓽ ꓐꓰ ꓕꓲ ꓪꓽ ꓔꓬ ꓥꓳ꓿ ꓝꓲ ꓓꓴ ꓐꓴ ꓥ ꓟꓲ ꓪꓴ-ꓢ ꓗꓴꓷꓼ ꓟꓸ ꓟꓲ ꓔꓯ ꓞꓳ ꓤ ꓮꓽ ꓟꓬꓹ ꓢꓷꓸ ꓡꓰ ꓝꓲˍ ꓥꓳ ꓐꓰˍ ꓟꓲ ꓙ ꓟꓳ ꓘꓶꓽ ꓗꓷ ꓔ ꓡꓳ꓿ ꓢꓲ ꓒꓽ ꓬꓰ-ꓢꓴ ꓫꓸ ꓙꓵ ꓟꓶ ꓙꓲ ꓓꓴ ꓟꓽ ꓘꓳ ꓣꓴ ꓗꓷ ꓢꓰꓽ ꓕꓯ ꓙꓱ-ꓣꓴ-ꓢ-ꓡꓱ ꓗꓪ ꓬꓲ ꓝꓲ ꓓꓴ ꓐꓴ ꓔꓯ ꓐꓯ ꓟꓸ ꓗꓷ ꓗꓷ ꓟ ꓢꓲ ꓒꓽ ꓬꓰ-ꓢꓴ ꓬꓲ ꓙ ꓟꓳ ꓘꓶꓽ ꓬꓲ ꓕꓵꓼ ꓪ ꓬꓲ ꓐꓯ ꓘꓶꓽ ꓐꓴ ꓠꓬ ꓢꓲ ꓒꓽ ꓬꓰ-ꓢꓴ ꓬꓲ ꓐꓬꓱꓼ ꓡꓱꓼ ꓡꓱ ꓐꓰ ꓝꓮꓲ ꓞꓲ ꓡ ꓟ ꓔꓯ ꓥꓳ ꓡꓳꓸ ꓢꓲ ꓚ ꓗꓷ ꓔꓬ ꓟ ꓠꓬꓲꓸ ꓠꓬꓲ ꓟ ꓝꓲ ꓢꓴ ꓢꓲ ꓤ ꓐꓴ ꓥ ꓟ ꓣꓳ ꓮꓽ ꓙꓵ ꓔꓯ ꓥ ꓟꓲ ꓕꓲ ꓡꓰ ꓐꓯ ꓗꓷ ꓡ ꓔꓬ ꓟ ꓥ ꓡꓳ꓿ꓢꓲ ꓒꓽ ꓬꓯꓼ ꓡ ꓟ ꓬꓯꓼ ꓠꓬꓲ ꓞꓳ ꓘꓪ ꓡꓰ ꓐꓲ ꓡ ꓥꓳ꓿ ꓬꓯꓼ ꓠꓬꓲ ꓬꓲ ꓙꓵꓻ ꓔꓯ ꓮ ꓟ ꓟꓲ ꓟꓽ ꓢꓲ ꓟꓴꓽ ꓗꓪ ꓝꓲ ꓓꓴ ꓟꓲ ꓟꓽ ꓢꓲ ꓡ ꓞꓳ ꓮ ꓐꓬ ꓟꓲ ꓟꓽ ꓢꓲ ꓟꓴꓽ ꓗꓪ ꓗꓪ ꓟ ꓥꓪ ꓐꓹ ꓐ ꓡꓰ ꓢꓬ ꓡꓳ꓿ ꓟꓳꓻ ꓡꓳ ꓡ ꓟꓽ ꓢꓲ ꓢ ꓗꓪ ꓡ ꓟꓽ ꓢꓲ ꓠꓯꓸ ꓠꓯꓸ ꓟꓶ ꓘꓶꓻ ꓡ ꓟꓽ ꓢꓲ ꓗꓪ ꓛꓲ ꓐꓲ ꓞꓳ ꓢꓲ ꓬꓰ-ꓢꓴ ꓪꓽ ꓗꓴ ꓬꓯꓼ ꓠꓬꓲ ꓬꓲ ꓙꓵꓻ ꓔꓯ ꓮ ꓟ ꓟꓲ ꓢꓲ ꓟꓽ ꓐ ꓡ꓿ ꓢꓲ ꓒꓽ ꓝꓮꓲ ꓕꓲ ꓧꓪꓹ ꓡ ꓕꓯ ꓐꓬꓱꓼ ꓡꓱꓼ ꓡꓱ ꓐꓲ ꓡ ꓥꓳ꓿ ꓢꓲ ꓫꓬ ꓢꓴ ꓐꓴ ꓠꓬ ꓬꓲ ꓒꓬꓱꓼ ꓑꓶꓸ ꓡꓰ ꓥꓳ꓿ ꓗꓹ ꓛꓲ ꓠꓬꓲ ꓐꓲ ꓫꓱ ꓖꓶ ꓔꓬ ꓢꓲ ꓒꓽ ꓬꓰ-ꓢꓴ ꓐꓲ ꓕꓲ ꓪꓽ ꓕꓲ ꓞꓲꓼ ꓕꓲ ꓑ ꓫꓱ ꓖꓶ ꓦ ꓡꓱ ꓡꓴ ꓬ꓿ ꓟꓳꓻ ꓡꓳ ꓡ ꓟꓽ ꓢꓲ ꓢ ꓗꓪ ꓡ ꓟꓽ ꓢꓲ ꓠꓯꓸ ꓠꓯꓸ ꓟꓶ ꓘꓶꓻ ꓡ ꓟꓽ ꓢꓲ ꓗꓪ ꓛꓲ ꓐꓲ ꓞꓳ ꓢꓲ ꓬꓰ-ꓢꓴ ꓪꓽ ꓗꓴ ꓬꓯꓼ ꓬꓰ ꓠꓬꓲ ꓬꓲ ꓚꓰ ꓔꓯ ꓮ ꓟ ꓟꓲ ꓢꓶ ꓟ ꓐ ꓡ꓿ ꓟꓴꓽ ꓗꓪ ꓟꓲ ꓠꓯ ꓮꓽ ꓙꓵ ꓠꓬ ꓡꓳ ꓬꓲ ꓦꓬꓼ ꓠꓬꓲ ꓠꓶ ꓡꓳ꓿ ꓥꓪ ꓐꓯ ꓘꓶ ꓠꓬ ꓮ ꓔꓯ ꓟꓲ ꓟꓽ ꓡꓳ ꓬꓲ ꓢꓲ ꓒꓽ ꓬꓰ-ꓢꓴ ꓡꓰ ꓐꓯˍ ꓡꓳ꓿ ꓥꓪ ꓡ ꓟ ꓟꓲ ꓕꓯ ꓗꓪ ꓠꓬ ꓢꓷꓸ ꓡꓰ ꓓꓴ ꓮ ꓟꓬꓹ ꓓꓳ ꓡ ꓥꓳ ꓐꓯˍ ꓡꓳ꓿ ꓟꓳꓻ ꓡꓳ ꓡ ꓟ ꓢꓷ꓾ ꓢ ꓗꓪ ꓡ ꓟ ꓢꓷ꓾ ꓠꓯꓸ ꓠꓯꓸ ꓟꓶ ꓗꓷ ꓡ ꓟ ꓢꓷ꓾ ꓗꓪ ꓛꓲ ꓐꓲ ꓞꓳ ꓢꓲ ꓬꓲ ꓢꓲ ꓪꓽ ꓘꓴ ꓬꓰ ꓠꓬꓲ ꓬꓲ ꓚꓵ ꓔꓯ ꓮ ꓟ ꓟꓲ ꓢꓶ ꓟ ꓐ ꓡ꓿ ꓝꓮꓲ ꓚ ꓢꓲ ꓥ ꓟꓲ ꓔꓲ ꓑ ꓑꓲ ꓔ ꓙꓳ ꓬꓳ ꓒꓴ ꓡꓰ ꓢꓶ ꓙ ꓟꓳ ꓙ ꓩꓴ ꓡ ꓟ ꓠꓱꓸ ꓐꓯ ꓙꓱ ꓠꓯ ꓐꓰ ꓫꓸ ꓕꓱ ꓟ ꓙꓴ ꓔꓯ ꓟꓳ ꓠ ꓠꓹ ꓓꓴ ꓬꓲ ꓡꓯ꓿ ꓧꓪ ꓧꓪ ꓕꓱ ꓕꓲ ꓙꓵꓹ ꓠꓱꓸ ꓐꓯ ꓙꓲ ꓠꓯꓹ ꓐꓰ ꓫꓸ ꓕꓱ ꓟ ꓙꓲꓽ ꓗꓪ ꓠꓬ ꓐꓴꓸ ꓓ ꓙꓲ ꓠꓲ ꓠꓯꓸꓼ ꓗꓪ ꓚꓳ ꓔꓲ ꓫꓵ ꓛꓳ ꓚꓱꓹ ꓪꓴꓸ ꓟ ꓡꓰ ꓟꓽ ꓞꓲ ꓟꓽ ꓦ ꓬ ꓠꓸ ꓐꓰ ꓕꓯ ꓣ ꓪꓽ ꓓ ꓟꓽ ꓪꓽ ꓡꓯꓽ ꓧꓳ ꓟꓽ ꓫꓱꓹ ꓡꓯꓽ ꓧꓳˍ ꓟ ꓚꓱꓹ ꓔꓯ ꓐꓯ ꓟꓸ ꓖꓶ ꓓꓴ ꓥꓳ꓿ ꓖꓳ ꓓꓴ ꓟ ꓐꓴꓸ ꓓ ꓡꓰ ꓐꓯ ꓟꓸ ꓖꓶ ꓡ ꓟ ꓠꓯꓸꓼ ꓗꓪ ꓟꓽ ꓓ ꓬꓴꓸ ꓚꓬꓸ ꓟ ꓕꓲ ꓟ ꓠꓬ ꓔꓲ ꓫꓵ ꓛꓳ ꓚꓱꓹ ꓐꓯˍ ꓟ ꓟꓲ ꓢꓴ ꓟ ꓐꓶꓽ ꓓꓰ ꓐꓶꓽ ꓓ ꓐꓯˍ ꓟ ꓕꓱ ꓟ ꓚꓱꓹ ꓥ ꓡꓳ꓿ ꓕꓱ ꓟ ꓠꓬ ꓮꓸ ꓫꓵ ꓥ ꓐꓯˍ ꓠꓬ ꓮꓸ ꓫꓵ ꓥ ꓟꓲ ꓟꓬꓽ ꓜꓲ ꓡꓰ ꓠꓬ ꓟꓽ ꓙꓲ꓾ ꓟꓽ ꓡꓳꓼ ꓟꓽ ꓛꓲ ꓥ ꓟꓲ ꓟꓽ ꓙꓲ ꓐꓯˍ ꓟ ꓬꓲ ꓟꓸ ꓟꓲ ꓥ ꓡꓳ꓿ ꓟꓬꓽ ꓜꓲ ꓜꓲ ꓡꓰ ꓠ ꓪ ꓜꓲ ꓢꓯꓼ ꓕꓵꓼ ꓟ ꓕꓱ ꓟ ꓠꓬ ꓢꓯꓼ ꓐꓽ ꓡꓲ ꓢꓲ ꓔꓶ ꓐꓬꓱꓽ ꓛ ꓔ ꓟ ꓠꓯꓸꓼ ꓗꓪ ꓛꓲ ꓪ ꓟꓽ ꓓ꓿ ꓖꓳ ꓟ ꓡꓰ ꓟꓽ ꓞꓲ ꓟꓽ ꓡꓳꓼ ꓬꓰ ꓥ ꓟꓲ ꓖꓳ ꓟ ꓡꓰ ꓐꓰ ꓕꓲ ꓡꓰ ꓔꓶ ꓐꓬꓱꓽ ꓠꓯꓸꓼ ꓗꓪ ꓛꓲ ꓪ ꓟꓽ ꓓ ꓐꓯ ꓟ ꓬꓲ ꓟꓸ ꓟꓲ ꓥ ꓡꓳ꓿ ꓖꓳ ꓡꓳ ꓟ ꓐꓴ-ꓓ ꓠꓬ ꓦ ꓕꓲ ꓒꓳꓹ ꓔꓯ ꓢꓲ ꓗꓪ ꓢꓯꓼ ꓕꓵꓼ ꓔꓯ ꓤ ꓚꓲ ꓚꓲ ꓔ ꓟ ꓮꓽ ꓘꓶꓸ ꓢꓯꓼ ꓕꓵꓼ ꓢꓲ ꓚꓲ ꓢꓲ ꓠꓬꓲ ꓟꓽ ꓜꓽ ꓟꓽ ꓓꓳ ꓢꓯꓼ ꓕꓵꓼ ꓠꓬ ꓢꓯꓼ ꓐꓽ ꓡꓰ ꓢꓲ ꓠꓲ ꓬꓲ ꓠꓬ ꓦ ꓕꓲ ꓒꓳꓹ ꓔꓯ ꓢꓲ ꓢꓯꓼ ꓕꓵꓼ ꓟ ꓠꓯꓸꓼ ꓗꓪ ꓢꓯꓼ ꓕꓵꓼ ꓟꓽ ꓛꓲ ꓡꓰ ꓟ ꓕꓱ ꓡꓱ ꓗꓷ ꓡꓰ ꓐꓷ꓿ ꓖꓳ ꓡꓱ ꓢꓲ ꓠꓬꓲ ꓬꓲ ꓜꓽ ꓢꓲ ꓓꓳ ꓢꓲ ꓬꓰ ꓠꓬ ꓲ ꓟꓶ ꓕꓳ ꓠꓬꓲ ꓕꓱ ꓡꓱ ꓗꓷ ꓡꓰ ꓢꓲ ꓢꓯꓼ ꓕꓵꓼ ꓟ ꓠꓯꓸꓼ ꓗꓪ ꓟꓽ ꓛꓲ ꓡꓰ ꓕꓱ ꓡꓱ ꓗꓷ ꓡꓰ ꓐꓷ꓿ ꓖꓳ ꓕꓯ ꓬꓲ ꓠꓬ ꓮꓽ ꓟꓬꓹ ꓥ ꓟꓲ ꓟꓽ ꓜꓽ ꓬꓲ ꓟꓳꓻ ꓤ ꓜꓽ ꓢꓲ ꓠꓲ ꓕꓱ ꓡꓱ ꓬꓰ ꓠꓬ ꓚꓵ ꓚꓵ ꓠꓬꓲ ꓟꓳꓻ ꓓꓴ ꓔꓯ ꓑꓯꓹ ꓟꓶ ꓢꓲ ꓪꓴ-ꓢ ꓒꓬꓱꓼ ꓡꓳ ꓐꓰ ꓕꓱ ꓡꓱ ꓐꓯ ꓟ ꓙꓳ ꓐꓷ꓿ ꓖꓳ ꓡꓱ ꓠꓬꓲ ꓕꓱ ꓟ ꓠꓬ ꓔꓲ ꓫꓵ ꓛꓳ ꓚꓱꓹ ꓐꓯ ꓟ ꓕꓱ ꓟ ꓠꓬ ꓮꓽ ꓘꓶꓸ ꓬꓰ ꓚꓬ ꓟ ꓕꓲ ꓟ ꓥ ꓐꓷ꓿ ꓠꓬꓲꓸ ꓠꓬꓲ ꓐꓴ-ꓓ ꓙꓲ ꓠꓲ ꓠꓯꓸꓼ ꓗꓪ ꓟꓽ ꓓ ꓜꓴ ꓓꓽ ꓟ ꓠꓬꓲꓽ ꓟ ꓙꓳ ꓡꓳ꓿ ꓖꓳ ꓟ ꓠꓬ ꓟꓽ-ꓦ-ꓬ-ꓠ ꓐꓰ ꓕꓯ-ꓣ-ꓪ-ꓓ ꓥ ꓡꓳ꓿ ꓟꓽ-ꓦ-ꓬ-ꓠ ꓐꓯ ꓟ ꓠꓬ ꓟꓬꓽ ꓠꓬꓲ ꓐꓶ ꓠꓬꓲ ꓪꓴꓽ ꓡ ꓟꓴ ꓡ ꓟ ꓙꓲ ꓠꓲꓹ ꓕꓲ ꓟ ꓥ ꓢꓲ ꓕꓯ-ꓣ-ꓪ-ꓓ ꓐꓯ ꓟ ꓠꓬ ꓛꓳ ꓚꓱꓹ ꓬꓲ ꓡꓵ ꓔꓯ ꓛꓳ ꓢꓲ ꓬꓰ ꓟ ꓜꓴ ꓥ ꓡꓳ ꓐꓰ ꓕꓱ ꓡꓱ ꓐꓯ ꓡꓳ꓿ ꓐꓴ-ꓓ ꓙꓲ ꓠꓲ ꓠꓯꓸꓼ ꓗꓪ ꓟꓽ ꓓ ꓠꓬ ꓢ ꓜꓴ ꓕꓱ ꓡꓱ ꓒꓯꓽ ꓡꓰ ꓟ ꓙꓳ ꓐꓷ꓿ ꓟꓽ-ꓦ-ꓬ-ꓠ ꓐꓯ ꓟ꓾ ꓦꓲ-ꓠ-ꓬ-ꓠ ꓐꓯ ꓟ꓾ ꓪꓲ-ꓙꓲ-ꓣ-ꓬ-ꓠ ꓐꓯ ꓟ ꓕꓱ ꓡꓱ ꓢ ꓫꓵꓽ ꓕꓱ ꓡꓱ ꓙꓳ ꓐꓷ꓿ ꓔꓺꓳ ꓙꓲ ꓠꓲ꓾ ꓫꓲ-ꓔꓴ ꓙꓲ ꓠꓲ꓾ ꓗꓳ-ꓩꓴ-ꓫꓬ ꓙꓲ ꓠꓲ ꓕꓱ ꓟ ꓮꓽ ꓙꓵ ꓠꓬ ꓐꓴ-ꓓ ꓙꓲ ꓠꓲ ꓠꓯꓸꓼ ꓗꓪ ꓐꓰ ꓓꓳ ꓡ ꓟ ꓥ ꓡꓳ ꓐꓰ ꓕꓲ ꓐꓱ ꓠꓬ ꓕꓱ ꓡꓱ ꓐꓯ ꓔꓬ ꓡꓳ꓿ ꓖꓳ ꓡꓱ ꓥ ꓟꓲ ꓐꓴ-ꓓ ꓙꓲ ꓠꓲ ꓠꓯꓸꓼ ꓗꓪ ꓪꓴꓽ ꓖꓴ ꓡꓰ ꓟ ꓧꓹ ꓡꓰ ꓟ ꓓꓽ ꓟ ꓠꓬꓲꓽ ꓟ ꓠꓬ ꓟꓽ-ꓦ-ꓬ-ꓠ ꓬꓯꓼ-ꓠ ꓐꓯ ꓟ ꓥ ꓐꓷ꓿ ꓮ ꓔꓯ ꓕꓯ-ꓣ-ꓪ-ꓓ ꓥ ꓟꓲ ꓕꓲ ꓡꓳ꓿ ꓐꓴ-ꓓ ꓙꓲ ꓠꓲ ꓠꓯꓸꓼ ꓗꓪ ꓟ ꓠꓬ ꓟꓽ ꓓ ꓪꓴꓽ ꓖꓴ ꓡꓰ ꓟ ꓡꓳ꓿ ꓟꓽ-ꓦ ꓐꓯ ꓟ ꓠꓬ ꓢꓲ ꓬꓯꓼ-ꓠ ꓬꓲ ꓚꓳ ꓬꓲ ꓡꓱ ꓫꓵꓽ ꓬꓲ ꓟꓸ ꓟꓲ ꓔꓯ ꓐꓯ ꓠꓲꓹ ꓫꓵ ꓟ꓿ ꓖꓳ ꓟ ꓪꓴꓸ ꓠꓬꓲ ꓠꓲ ꓟꓽ-ꓦ-ꓬ-ꓠ ꓪꓴꓽ ꓖꓴ ꓡꓰ ꓟ ꓬꓲ ꓚꓳ ꓬꓲ ꓐꓯ ꓟ ꓬꓲ ꓟꓸ ꓟꓲ ꓙꓳ ꓡꓳ꓿ ꓠꓲꓹ ꓓꓵꓽ ꓠꓹ ꓟ ꓐꓰ ꓶ ꓢꓯꓼ ꓕꓵꓼ ꓠꓹ ꓟ ꓠꓬ ꓐꓰ ꓕꓲ ꓡꓰ ꓮ ꓕꓯ ꓥ ꓟꓲ ꓐꓯ ꓟ ꓟꓽ ꓙꓳ ꓟ ꓛꓳ ꓚꓱꓹ ꓕꓱ ꓡꓱ ꓙꓳ ꓠꓲꓹ ꓫꓵ ꓟ ꓥ ꓪ꓿ ꓟꓽ-ꓦ-ꓬ-ꓠ ꓐꓯ ꓟ ꓠꓬ ꓕꓱ ꓟ ꓔꓯ ꓛꓳ ꓢꓴ ꓟꓬꓽ ꓡ ꓡꓳ꓿ ꓠꓬꓲꓽ ꓫꓵꓽ ꓕꓲ ꓫꓵꓽ ꓠꓬ ꓐꓳꓸ-ꓓ ꓙꓵꓻ ꓠꓲꓹ ꓠꓯꓸꓼ ꓗꓪ ꓙꓵꓻ ꓠꓲꓹ ꓔꓯ ꓛꓳˍ ꓕꓯ ꓢ ꓝꓸ ꓙꓳˍ ꓟ ꓠꓯꓸꓼ ꓗꓪ ꓟꓽ-ꓓ-ꓟꓴ ꓖꓴ ꓡꓰˍ ꓟ ꓝꓸ ꓐꓯˍ ꓟ ꓢ-ꓟ-ꓢ-ꓐꓳ-ꓓꓲ ꓐꓳ-ꓓꓲ ꓬꓽ ꓠ ꓐꓯˍ ꓟ ꓔꓯˍ ꓡꓰꓽ ꓘꓳ ꓣꓴ ꓢꓷꓸ ꓙꓲ ꓔꓬ ꓢꓴ ꓜꓴꓻ ꓔꓯ ꓐꓯˍ ꓟ ꓥ ꓡꓳ ꓐꓰ ꓕꓱ ꓡꓱ ꓐꓯˍ ꓡꓳ꓿ ꓕꓱ ꓡꓱ ꓙꓵꓻ ꓠꓲꓹ ꓔꓯ ꓢꓯꓼ ꓕꓵꓼˍ ꓟ ꓔꓯ ꓐꓳ-ꓓꓲ-ꓢ-ꓔꓷ-ꓪ ꓐꓰ ꓕꓱ ꓡꓱ ꓐꓯˍ ꓐꓷ꓿ ꓐꓳ-ꓓꓲ ꓐꓯˍ ꓟ ꓠꓬ ꓠꓬꓲ ꓟꓳꓻ ꓓꓴ ꓔꓯ ꓐꓯˍ ꓟ ꓥ ꓐꓷ ꓢꓷꓸ ꓠꓲ ꓟꓬꓽ ꓠꓬꓲ ꓐꓶꓸ ꓠꓬꓲ ꓙꓽ ꓜꓲꓼ ꓠꓲꓹ ꓢꓷꓸ ꓠꓲꓹ ꓙꓳ ꓡ ꓢꓷꓸ ꓠꓲ ꓟꓳꓻ ꓡ ꓟ ꓔꓯ ꓐꓯ ꓠꓲꓹ ꓫꓵˍ ꓟ ꓥ ꓪ꓿ ꓢ-ꓔꓷ-ꓪ ꓐꓯˍ ꓟ ꓠꓬ ꓢꓲꓽ ꓫꓬ ꓡꓰˍ ꓟ ꓐꓯˍ ꓟ ꓬꓲ ꓟꓸ ꓟꓲꓽ ꓥ ꓐꓷ꓿ ꓖꓳ ꓟ ꓠꓬ ꓢꓯꓸ ꓔꓬ ꓟ ꓐꓯˍ ꓟ ꓬꓲ ꓟꓸ ꓟꓲꓽ ꓥ ꓟꓲ ꓥ ꓡꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓐꓳ-ꓓꓲ-ꓢ-ꓔꓷ-ꓪ ꓐꓯˍ ꓠꓬ ꓠꓬꓲ ꓟꓳꓻ ꓓꓴ ꓔꓯ ꓑꓯꓹ ꓟꓶ ꓢꓴ ꓠꓬꓲ ꓟꓳꓻ ꓓꓴ ꓘꓳ ꓣꓴ ꓪ ꓠ ꓗꓪ ꓛꓲ ꓢꓯꓼ ꓕꓵꓼˍ ꓟ ꓚꓱꓹ ꓐꓯˍ ꓟ ꓬꓲ ꓟꓸ ꓟꓲꓽ ꓥ ꓐꓷ꓿ ꓐꓳ-ꓓꓲ ꓐꓯˍ ꓟ ꓬꓲ ꓟꓸ ꓟꓲꓽ ꓔꓯ ꓟꓽ-ꓦ-ꓬ-ꓠ ꓐꓴ ꓠꓬ ꓬꓽ-ꓠ ꓐꓯˍ ꓟ ꓬꓲ ꓚꓳ ꓬꓲ ꓪꓳꓽ ꓐꓯˍ ꓟ ꓬꓲ ꓟꓸ ꓟꓲꓽ ꓙꓳˍ ꓟ ꓕꓱ ꓡꓱ ꓫꓵꓽ ꓔꓯ ꓣꓱꓽˍ ꓐꓷ꓿ ꓐꓳ-ꓓꓲ-ꓢ-ꓔꓷ-ꓪ ꓐꓯˍ ꓟ ꓢ ꓫꓵꓽ ꓙꓳˍ ꓥ ꓐꓰ ꓕꓱ ꓡꓱ ꓐꓯˍ ꓡꓳ꓿ ꓕꓲ ꓫꓵꓽ ꓠꓬ ꓢ-ꓪ-ꓗ ꓐꓳ-ꓓꓲ꓾ ꓢ-ꓪ-ꓗ ꓬꓽ-ꓠ꓾ ꓠꓬꓲꓽ ꓫꓵꓽ ꓠꓬ ꓑ-ꓢ-ꓗ ꓐꓳ-ꓓꓲ꓾ ꓑ-ꓢ-ꓗ ꓬꓽ-ꓠ꓾ ꓢ ꓫꓵꓽ ꓠꓬ ꓢ-ꓟ-ꓢ-ꓐꓳ-ꓓꓲ꓾ ꓢ-ꓟ-ꓢ-ꓬ-ꓠ ꓕꓱ ꓡꓱ ꓢ ꓫꓵꓽ ꓥ ꓐꓷ꓿ ꓢ-ꓪ-ꓗ ꓐꓳ-ꓓꓲ ꓕꓱ ꓟ ꓠꓬ ꓮꓸ ꓫꓵꓽ ꓥ ꓐꓯ ꓠꓬ ꓞꓳ ꓤ ꓮꓽ ꓟ ꓥ ꓟꓲ ꓢꓯꓼ ꓕꓵꓼ ꓐ ꓡ ꓟ ꓕꓱ ꓡꓱ ꓫꓵꓽ ꓔꓯ ꓐꓯ ꓠꓲꓹ ꓫꓵˍ ꓐꓷ꓿ ꓑ-ꓢ-ꓗ ꓐꓳ-ꓓꓲ ꓬꓽ-ꓠ ꓐꓯˍ ꓟ ꓠꓬ ꓑ-ꓢ-ꓗ ꓐꓯˍ ꓟ ꓝꓸ ꓗꓪ ꓛꓲ ꓦ ꓢꓯꓼ ꓙꓳ ꓢꓴ ꓮꓽ ꓓꓲꓽ ꓢꓲ ꓠꓲ ꓢꓯꓼ ꓕꓵꓼ ꓐ ꓡ ꓟ ꓚꓱꓹ ꓔꓯ ꓐꓯ ꓠꓲꓹ ꓫꓵˍ ꓟ ꓥ ꓪ꓿ ꓐꓯ ꓟꓴ ꓢꓷꓸˍ ꓟ ꓠꓬ ꓦ ꓢꓯꓼ ꓟꓬꓽ ꓠꓬꓲ ꓙꓳ ꓢꓴ ꓢꓯꓼ ꓕꓵꓼ ꓐ ꓡ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓢ-ꓟ-ꓢ-ꓐꓳ-ꓓꓲ ꓐꓯˍ ꓟ ꓠꓬ ꓖꓳ-ꓔ-ꓟ ꓐꓳ-ꓓ ꓡꓰ ꓐꓰ ꓪꓴ-ꓢ ꓗ ꓡ ꓠ ꓗꓪ ꓛꓲ ꓦ ꓕꓲ ꓒꓳꓹ ꓔꓯ ꓢꓲ ꓢꓯꓼ ꓕꓵꓼ ꓐ ꓡ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓕꓱ ꓟ ꓬꓲ ꓟꓶꓽ ꓕꓲ ꓝꓸ ꓐꓯˍ ꓟ ꓪꓴ-ꓢ ꓒꓬꓱꓼ ꓡ ꓠ ꓗꓪ ꓛꓲ ꓐꓯ ꓟꓴ ꓢꓷꓸˍ ꓟ ꓠꓬ ꓚꓱꓹ ꓚ ꓟ ꓣꓱꓽ ꓛꓰ ꓑꓯꓹ ꓟꓶ ꓠ ꓗꓪ ꓛꓲ ꓮꓽ ꓟ ꓥ ꓟꓲ ꓢꓯꓼ ꓕꓵꓼ ꓐ ꓡ ꓟ ꓔꓯ ꓕꓱ ꓟ ꓔꓯ ꓬꓲ ꓓꓵ ꓛꓽ ꓢꓲ ꓠꓬꓲ ꓬꓰˍ ꓟ ꓔꓯ ꓐꓯ ꓠꓲꓹ ꓫꓵˍ ꓟ ꓥ ꓪ꓿ ꓖꓳ ꓟ ꓪꓴꓸ ꓠꓬꓲ ꓠꓲ ꓟꓽ-ꓦ-ꓬ-ꓠ ꓜꓴ ꓐꓴ ꓠꓬ ꓕꓱ ꓟ ꓔꓯ ꓘꓳ ꓣꓴ ꓢꓲ ꓬꓲ ꓪꓴꓸ ꓠꓬꓲ ꓝꓸ ꓟ ꓠꓬ ꓚꓲ ꓛꓬ ꓐꓬꓱ ꓶ ꓓꓰꓽ ꓥ ꓐꓰ ꓕꓱ ꓡꓰ ꓐꓯˍ ꓟ ꓙꓳ ꓐꓷ꓿ ꓖꓳ ꓟ ꓟꓽ-ꓓ-ꓟꓴ ꓖꓴ ꓡꓰˍ ꓟ ꓝꓸ ꓔꓯ ꓘꓳ ꓣꓴ ꓢꓲ ꓠꓲ ꓢꓯꓼ ꓕꓵꓼˍ ꓟ ꓪꓴꓸ ꓠꓬꓲ ꓠꓲ ꓟꓽ-ꓦ-ꓬ-ꓠ ꓟꓬꓱꓽ ꓕꓱ ꓡꓰ ꓑꓯꓹ ꓟꓶˍ ꓟ ꓥ ꓐꓷ꓿ ꓐꓯ ꓟꓴ ꓢꓷꓸˍ ꓟ ꓠꓬ ꓕꓱ ꓕꓲ ꓘꓴꓸ ꓗꓪ ꓐꓳ-ꓓ ꓙꓵꓻ ꓠꓲꓹ ꓔꓯ ꓙꓲ-ꓢꓴ ꓮꓽ ꓟ ꓥ ꓟꓲ ꓟꓴꓽ ꓗꓪ ꓗꓴꓷꓼ ꓗꓪ ꓛꓲ ꓪ ꓓ ꓥ꓾ ꓪꓴ-ꓢ ꓒꓬꓱꓼ ꓪ ꓓ ꓥ꓾ ꓤ ꓑꓸ ꓤ ꓥ ꓟꓲ ꓤ ꓟꓶ ꓤ ꓥ ꓟꓲ ꓛꓲ ꓪ ꓓ ꓥ ꓐꓲ ꓕꓱ ꓡꓰ ꓘꓳ ꓣꓴˍ ꓟ ꓔꓯ ꓐꓯ ꓠꓲꓹ ꓫꓵˍ ꓟ ꓥ ꓪ꓿ ꓮ ꓡꓲꓳ ꓐꓯ ꓠꓬ ꓖꓳ-ꓔ-ꓟ ꓐꓴ-ꓓ ꓡꓰ ꓠꓲ ꓬꓲ ꓟꓶꓽ ꓕꓲ ꓝꓸ ꓥ ꓟ ꓢ-ꓟ-ꓢ-ꓐꓳ-ꓓꓲ ꓝꓸ ꓔꓯ ꓢꓯꓼ ꓕꓵꓼ ꓕꓯꓽ ꓢꓲ ꓪꓴ-ꓢ ꓒꓬꓱꓼ ꓡ ꓟ ꓥ ꓡꓳ꓿ ꓚꓱꓹ ꓙ ꓟ ꓣꓱꓽ ꓛꓰ ꓑꓯꓹ ꓟꓶˍ ꓟ ꓥ ꓡꓳ꓿ ꓖꓳ ꓟ ꓑꓶꓸ ꓓꓴ ꓠꓲ ꓟꓽ-ꓦ-ꓬ-ꓠ ꓠꓬ ꓤ ꓑꓸ ꓤ ꓥ ꓟꓲ ꓤ ꓟꓶ ꓤ ꓥ ꓟꓲ ꓮꓽ ꓙꓵ ꓧꓳꓽ ꓢ ꓒꓽ ꓡ ꓟ ꓒ ꓒꓴꓽ ꓖꓲ ꓒ ꓬꓰ ꓟꓽ ꓛꓲ ꓮꓽ ꓙꓵ ꓛꓲ ꓪ ꓓ ꓥ ꓐꓲ ꓕꓱ ꓡꓰ ꓘꓳ ꓣꓴˍ ꓟ ꓥ ꓪ꓿ ꓐꓯ ꓟꓴ ꓢꓷꓸˍ ꓟ ꓠꓬ ꓠꓱꓸ ꓐꓯꓼ ꓦꓲ-ꓠ-ꓬ-ꓠ ꓐꓯˍ ꓟ ꓕꓯ ꓣ ꓪꓽ ꓓ ꓐꓴ ꓠꓬ ꓕꓱ ꓡꓰ ꓟꓽ ꓥ꓿ ꓤ ꓟꓶ ꓤ ꓐꓴ ꓠꓬ ꓮ ꓟꓬ ꓢꓯꓼ ꓕꓵꓼ ꓥ ꓟꓲ ꓟꓴꓽ ꓗꓪ ꓗꓴꓷꓼ ꓗꓪ ꓛꓲ ꓪ ꓟꓽ ꓓ꓿ ꓠꓱꓸ ꓐꓯꓼ ꓕꓲ ꓜꓶꓻ ꓗꓪ ꓠꓬ ꓬꓲ ꓪꓽ ꓠꓬ ꓤ ꓑꓸ ꓤ ꓛꓱꓼ ꓡ꓿ ꓖꓳ ꓟ ꓡꓰ ꓟꓽ ꓢꓲ ꓧꓳꓽ ꓢ ꓒꓽ ꓒꓴꓽ ꓖꓲ ꓒ ꓡ ꓟ ꓒ ꓬꓰ ꓕꓯꓽ ꓢꓲ ꓬꓲ ꓟꓶꓽ ꓗꓪ ꓟꓴꓽ ꓗꓪ ꓗꓴꓷꓼ ꓗꓪ ꓛꓲ ꓪ ꓓ ꓥ ꓐꓰ ꓕꓱ ꓡꓰ ꓙꓲ ꓔꓬ ꓟ ꓥ ꓡꓳ꓿ ꓖꓳ ꓟ ꓪꓴꓸ ꓠꓬꓲ ꓠꓯ ꓟꓽ-ꓦ-ꓬ-ꓠ ꓐꓰ ꓕꓯ-ꓣ-ꓪ-ꓓ ꓟꓽ ꓪꓽ ꓡꓯꓽ ꓘꓳˍ ꓟ ꓠꓬ ꓕꓱ ꓕꓲ ꓘꓴꓸ ꓗꓪ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓲ ꓐꓯ ꓟꓸ ꓖꓶ ꓓꓴ ꓥꓳ꓿ ꓙꓵꓻ ꓟꓲ ꓙ ꓖꓴ ꓔꓯ ꓚ ꓢꓲ ꓟꓲ ꓠꓯ ꓔꓯ ꓫꓱ ꓗꓳ ꓙ ꓕꓯ ꓕꓲ ꓗ ꓕꓲ ꓧꓪ ꓤ ꓠꓬꓲ ꓓꓴ ꓔꓯ ꓧꓪ ꓡꓰ ꓟꓽ ꓘꓴ꓿ ꓮ ꓡꓲ ꓬꓲ ꓢꓲ ꓗꓳ ꓙꓰ ꓢꓲ ꓟꓲ ꓠꓯ ꓥ ꓟ ꓙ ꓖꓴ ꓔꓯ ꓢꓲ ꓒ ꓠꓴ ꓟ ꓬꓲ ꓙ ꓡ ꓠꓬ ꓟꓽ ꓐ ꓡ꓿ ꓙꓵꓻ ꓠꓲꓹ ꓙ ꓖꓴ ꓔꓯ ꓚ ꓢꓲ ꓟꓲ ꓠꓯ ꓔꓯ ꓫꓱ ꓗꓳ ꓙ ꓕꓯ ꓕꓲ ꓗ ꓕꓲ ꓧꓪ ꓤ ꓠꓬꓲ ꓓꓴ ꓔꓯ ꓧꓪ ꓡꓰ ꓟꓽ ꓘꓴ꓿ ꓮ ꓡꓲ ꓬꓲ ꓢꓲ ꓗꓳ ꓙꓰ ꓢꓲ ꓢꓯꓼ ꓟꓬ ꓙꓵꓻ ꓠꓲꓹ ꓙ ꓖꓴ ꓗꓪ ꓢꓲ ꓒ ꓠꓴ ꓟ ꓬꓲ ꓙ ꓡ ꓠꓬ ꓟꓽ ꓐ ꓡ꓿ ꓕꓱ ꓕꓲ ꓙꓵꓹ ꓔꓯ ꓟꓽ ꓙꓲ ꓪ ꓠꓬ ꓢꓲ ꓒ ꓟꓲ ꓙꓬ ꓗꓪ ꓛꓬ ꓕꓯ ꓮ ꓡꓲ ꓒꓳꓹ ꓖꓶ ꓢꓰ ꓙꓵꓻ ꓠꓲꓹ ꓙꓱ ꓐꓲ ꓢꓯꓼ ꓟꓬ ꓙꓱ ꓗꓪ ꓙꓰ ꓠꓹ ꓟ ꓢꓲ ꓒ ꓠꓴ ꓟ ꓬꓲ ꓙ ꓡ ꓠꓬ ꓟꓽ ꓐ ꓡ꓿ ꓟꓬ ꓙꓵ ꓠꓲꓹ ꓙ ꓖꓴ ꓗꓪ ꓢꓲ ꓒ ꓠꓴ ꓟ ꓬꓲ ꓙ ꓡ ꓠꓬ ꓟ ꓐ ꓡ꓿ ꓕꓱ ꓕꓲ ꓙꓵ ꓔꓯ ꓟ ꓙꓲ ꓪ ꓠꓬ ꓢꓲ ꓒ ꓟꓲ ꓙꓬ ꓗꓪ ꓛꓬ ꓕꓯ ꓮ ꓡꓲ ꓒꓳꓹ ꓐꓰ ꓢꓰ ꓙꓵ ꓠꓲꓹ ꓙꓬ ꓐꓰ ꓢꓯꓼ ꓟꓬ ꓙꓵ ꓗꓪ ꓙꓲ ꓠꓹ ꓟ ꓢꓲ ꓒ ꓠꓴ ꓟ ꓬꓲ ꓙ ꓡ ꓠꓬ ꓟ ꓐ ꓡ꓿ ꓕꓱ ꓕꓲ ꓙꓵ ꓔꓯ ꓟ ꓙꓲ ꓪ ꓠꓬ ꓢꓲ ꓒ ꓟꓲ ꓙꓬ ꓗꓪ ꓛꓬ ꓕꓯ ꓮ ꓡꓲ ꓒꓳꓹ ꓖꓶ ꓢꓰ ꓙꓵ ꓠꓲꓹ ꓙꓬ ꓐꓰ ꓢꓯꓼ ꓟꓬ ꓙꓵ ꓗꓪ ꓙꓲ ꓠꓹ ꓟ ꓢꓲ ꓒ ꓠꓴ ꓟ ꓬꓲ ꓙ ꓡ ꓠꓬ ꓟ ꓐ ꓡ꓿ ꓢꓲ ꓒ ꓠꓴ ꓟ ꓬꓲ ꓙ ꓡ ꓠꓬ ꓟ ꓐ ꓡ꓿ ꓕꓱ ꓕꓲ ꓑꓹ ꓗꓪ ꓥ ꓟꓲ ꓢꓲ ꓤ ꓟꓳ ꓤ ꓘꓶꓽ ꓔꓯ ꓟꓸ ꓒ ꓐꓲ ꓔ ꓥꓪ ꓬꓳ ꓢꓶ ꓡꓰ ꓐꓯ ꓟꓽ ꓗꓷ ꓩ ꓡ ꓥꓳ꓿ RVA ꓡꓲ ꓢꓴ ꓢꓯꓼ ꓠꓽ ꓠ ꓔꓬ ꓢꓴ ꓮꓽ ꓙꓵ ꓢꓴ ꓧꓪ ꓧꓪ꓿ ꓟꓲ ꓠꓯ ꓕꓲ ꓟ ꓗꓪ ꓡ ꓞꓳ ꓕꓲ ꓣꓳ ꓘꓴꓽ ꓠꓯꓸꓼ ꓗꓪ ꓪ ꓙꓲꓽ ꓙꓳˍ ꓟ ꓙꓵꓽ ꓪ ꓬꓲ ꓠꓲꓹ ꓫꓵˍ ꓟ ꓟꓲꓽ ꓔꓯ ꓬꓲ ꓟꓽ ꓐ ꓡ ꓟ ꓕꓱ ꓡꓱ ꓫꓵꓽ ꓔꓯ ꓓꓽ ꓔꓳꓹ ꓓꓴ ꓟꓽ ꓬꓰ ꓞꓳ ꓙꓳ ꓔꓬ ꓟ ꓞꓳ ꓤ ꓐꓰ ꓞꓳ ꓜꓴꓻ ꓐꓴ ꓠꓬ ꓖꓳ ꓞꓳ ꓜꓴꓻ ꓘꓴꓽ ꓠꓯꓸꓼ ꓗꓪ ꓠꓻ ꓒꓬꓽ ꓔꓬ ꓟ ꓥ ꓡꓳ ꓐꓰ ꓐꓯ ꓔ ꓐꓷ꓿ ꓣꓳ ꓠꓯꓸꓼ ꓗꓪ ꓪ ꓙꓲꓽ ꓙꓳˍ ꓟ ꓫꓸ ꓕꓱ ꓠꓲꓹ ꓫꓵˍ ꓟ ꓔꓯ ꓒꓴ ꓒꓴ ꓡꓯꓽ ꓡꓯ ꓕꓱ ꓪ ꓓꓻˍ ꓟ ꓝꓮꓲ ꓣꓳ ꓠꓲꓹ ꓟ ꓠꓯꓸꓼ ꓗꓪ ꓬꓰ ꓠꓲꓹ ꓫꓵˍ ꓟ ꓔꓯ ꓒꓴ ꓒꓴ ꓡꓯꓽ ꓡꓯ ꓬꓰ ꓪ ꓓꓻˍ ꓟ ꓕꓱ ꓡꓱ ꓫꓵꓽ ꓔꓯ ꓙꓳ ꓢꓷ ꓟꓽ ꓓꓲꓽ ꓔꓬ ꓐꓷˍ ꓠꓬ ꓠꓴ ꓞꓲꓼ ꓗꓪ ꓠꓴ ꓜꓶꓻ ꓗꓪ ꓠꓬ ꓕꓲ ꓞꓲꓼ ꓡꓱꓸꓼ ꓠꓲꓹ ꓟ ꓫꓸ ꓓꓴ ꓔꓳꓹ ꓜꓳꓽ ꓡ ꓥꓳ ꓐꓰ ꓐꓯ ꓔꓳ ꓫꓵꓽ ꓥ ꓡꓳ꓿ ꓕꓲ ꓟ ꓠꓬ ꓮꓸ ꓫꓵ ꓪꓴꓸ ꓠꓬꓲ ꓠꓲꓹ ꓟ ꓫꓸ ꓓꓴ ꓔꓳꓹ ꓜꓳꓽ ꓡ ꓡ꓿ ꓠꓴ ꓠꓬ ꓠꓴ ꓠꓲꓹ ꓟ ꓘꓴꓽ ꓗꓪ ꓙꓴ ꓠꓲꓹ ꓐꓲ ꓞꓹ ꓡꓰ ꓢꓲ ꓝꓮꓲ ꓢꓴ ꓡꓰ ꓠꓴ ꓔꓯ ꓜꓲ ꓞꓳꓹ ꓡ ꓗꓸ ꓧꓪ ꓡ ꓟ ꓔꓯ ꓙꓳ ꓢꓷ ꓞꓳ ꓙꓳ ꓢꓯꓸ ꓔꓬ ꓟ ꓠꓬ ꓣꓳ ꓠꓯꓸꓼ ꓗꓪ ꓢꓲ ꓡꓲ ꓟ ꓚꓱꓹ ꓐꓰ ꓠꓲꓹ ꓢ ꓗꓹ ꓛꓲ ꓚꓱꓹˍ ꓟꓲ ꓟꓶꓽ ꓡꓰˍ ꓟ ꓥ ꓡꓳ꓿ ꓠꓬꓲꓸ ꓠꓬꓲ ꓘꓴ ꓜꓲ ꓞꓳ ꓡꓰ ꓟꓳꓸ ꓖꓶ ꓔ ꓟ ꓟꓸ ꓖꓶ ꓔ ꓟ ꓚꓱꓹ ꓘꓴꓽ ꓗꓪ ꓟ ꓕꓲ ꓟ ꓔꓯ ꓥꓪ ꓢꓷꓸ ꓙ ꓟꓳ ꓙ ꓠꓲꓹ ꓫꓵˍ ꓥꓳ꓿ ꓠꓬꓲꓸ ꓠꓬꓲ ꓣꓳ ꓟꓴꓽ ꓗꓪ ꓒꓬꓱꓼ ꓔꓬ ꓟ ꓢꓲꓽ ꓒ ꓔꓯ ꓓꓽ ꓔꓳꓹ ꓔ ꓟ ꓚꓱꓹ ꓕꓲ ꓟ ꓠꓬ ꓚꓵ ꓚꓵ ꓠꓬ ꓢꓲꓽ ꓒ ꓔꓯ ꓓꓽ ꓔꓳꓹ ꓔ ꓟ ꓡꓰ ꓐꓰ ꓟꓽ ꓓ ꓠꓬ ꓗꓴꓷꓼ ꓘꓴꓽ ꓗꓪ ꓔꓬ ꓟ ꓡ ꓞꓳ ꓐꓴ ꓣꓳ ꓚꓲ ꓛꓬ ꓠꓲꓹ ꓡꓶꓽ ꓣꓳ ꓚꓲ ꓛꓬ ꓠꓲꓹ ꓫꓵˍ ꓟ ꓟꓲꓽ ꓔꓯ ꓒꓴ ꓒꓴ ꓡꓯꓽ ꓡꓯ ꓬꓰ ꓐ ꓡ ꓠꓹ ꓟ ꓐꓱ ꓶ ꓓꓽ ꓔꓳꓹ ꓔꓬ ꓟ ꓥ ꓡꓳ꓿ ꓡꓳꓹ ꓬꓰˍ ꓟ ꓜꓶꓻ ꓦꓬꓼ ꓠꓬꓲ ꓗꓪ ꓠꓬꓲꓸ ꓠꓬꓲ ꓟ ꓦꓬꓼ ꓠꓬꓲˍ ꓡꓰ ꓐꓰ ꓑ ꓢꓯꓼ ꓔꓯ ꓑꓳ ꓡ ꓛꓴ ꓐꓰ ꓚꓳꓹ ꓢꓷ ꓠꓬꓲꓸ ꓢꓷ ꓗꓪꓽ ꓫꓵꓽ ꓔꓬ ꓢꓴ ꓢꓲꓽ ꓒ ꓐꓴ ꓝꓮꓲ ꓠꓬꓲꓸ ꓠꓬꓲ ꓕꓲ ꓧꓶꓸ ꓖꓳ ꓟ ꓡꓰ ꓐꓰ ꓝꓮꓲ ꓬꓰ ꓠꓲꓹ ꓫꓵˍ ꓟ ꓥ ꓡꓳ꓿ ꓖꓳ ꓕꓯ ꓡꓳꓹ ꓬꓰˍ ꓟ ꓜꓶꓻ ꓦꓬꓼ ꓠꓬꓲ ꓗꓪ ꓬꓲ ꓪꓽ ꓡꓰ ꓑꓳ ꓡ ꓛꓴ ꓡꓰ ꓠꓬꓲꓸ ꓢꓷ ꓗꓪꓽ ꓫꓵꓽ ꓬꓰˍ ꓕꓯ ꓑ ꓢꓯꓼ ꓐꓴ ꓠꓬ ꓫꓸ ꓙꓵ ꓓꓴ ꓮꓽ ꓟꓬꓹ ꓙꓳ꓿ ꓬꓲ ꓪꓽ ꓠꓬ ꓬꓲ ꓪꓽ ꓚꓲ ꓛꓬ ꓐꓱ ꓶ ꓶꓻ ꓡꓯꓼ ꓮꓽ ꓟꓬꓹ ꓬꓰ ꓢꓷ ꓬꓲ ꓪꓽ ꓠꓯ ꓡꓳ ꓑ ꓓꓽ ꓗꓷ ꓡꓰ ꓖꓴ꓿ ꓖꓳ ꓟ ꓔꓯ ꓢꓷꓸ ꓔ ꓟ ꓪꓴꓸ ꓠꓬꓲ ꓠꓬꓲꓸ ꓠꓬꓲ ꓟ ꓜꓶꓻ ꓦꓬꓼ ꓠꓬꓲ ꓞꓳ ꓡꓱ ꓐꓴ ꓠꓬ ꓢꓷꓸ ꓠꓲꓹ ꓢꓷꓸ ꓔ ꓢꓴ ꓓꓰꓽ ꓟꓬꓽ ꓠꓬꓲ ꓥ ꓟ ꓪꓴꓸ ꓠꓬꓲ ꓣꓳ ꓚꓲ ꓛꓬ ꓮ ꓡꓲ ꓬꓰ ꓠꓹ ꓟ ꓔꓯ ꓬꓲ ꓪꓽ ꓡꓰ ꓓꓵꓽ ꓙꓽ ꓞꓰꓹ ꓢꓷ ꓠꓬꓲꓸ ꓠꓬꓲ ꓓꓽ ꓔꓳꓹ ꓔꓬ ꓟ ꓥ ꓡꓳ꓿ ꓖꓳ ꓟ ꓠꓬ ꓬꓲ ꓪꓽ ꓬꓰˍ ꓟ ꓟꓲꓽ ꓔꓯ ꓣꓳ ꓡꓰ ꓝꓴꓲ ꓖꓶ ꓠꓹ ꓟ ꓐꓯ ꓠꓬꓲꓸ ꓓꓴ ꓟꓽ ꓥ꓿ ꓬꓲ ꓪꓽ ꓬꓰˍ ꓟ ꓠꓬ ꓔꓱꓹˍ ꓟ ꓗꓪ ꓬꓰˍ ꓟ ꓪꓴꓸ ꓠꓬꓲ ꓣꓳ ꓠꓬ ꓗꓸ ꓠꓯꓸ ꓢꓲ ꓗꓪ ꓐꓰ ꓐ ꓡ ꓟ ꓚꓱꓹ ꓗꓪ ꓬꓲꓼ ꓙ ꓔꓳ ꓙ ꓠ ꓗꓹ ꓡꓳ꓿ ꓠꓬꓲꓸ ꓠꓬꓲ ꓘꓳ ꓙꓲ ꓞꓳ ꓗꓪ ꓡꓰ ꓟꓳꓸ ꓖꓶ ꓔ ꓟ ꓠꓬ ꓟꓲ ꓠꓯ ꓡ ꓞꓳ ꓐꓴ ꓞꓳ ꓙꓳ ꓢꓯꓸ ꓔꓬ ꓕꓯ ꓞꓲꓼ ꓟꓽ ꓐꓬ ꓡꓰ ꓠꓹ ꓟ ꓟꓽ ꓞꓳꓸ ꓡꓰ ꓠꓹ ꓟ ꓝꓮꓲ ꓐꓲ ꓞꓹ ꓟ ꓙꓵꓽ ꓪ ꓪ ꓔꓬ ꓢꓴ ꓡ ꓞꓳ ꓒꓬꓱꓼ ꓡ ꓠꓹ ꓟ ꓐꓱ ꓶ ꓙꓵꓽ ꓪ ꓙꓳˍ ꓥ ꓐꓰ ꓘꓳ ꓓꓵꓽ ꓞꓳ ꓡꓰ ꓟꓸ ꓔ ꓥꓳ꓿ ꓝꓮꓲ ꓣꓳ ꓕꓲ ꓣꓳ ꓔꓵꓸ ꓓꓰꓽ ꓟꓽ ꓥ꓿ ꓠꓲꓸ ꓐꓯꓼ ꓡ ꓞꓳ ꓐꓴ ꓮꓽ ꓙꓵ ꓢꓴ ꓐꓱ ꓶ ꓙꓲ ꓖꓴ ꓙꓳˍ ꓟ ꓟꓲꓽ ꓔꓯ ꓬꓰ ꓠꓹ ꓟ ꓠꓬ ꓮꓽ ꓢꓳ ꓐꓯˍ ꓟ ꓟꓲ ꓠꓯ ꓡ ꓞꓳ ꓡꓰ ꓪ ꓙꓲꓽ ꓙꓳˍ ꓟ ꓧꓪꓽ ꓐꓳ ꓫꓵꓼ ꓥꓳ ꓠꓲꓹ ꓐꓯ ꓕꓯ ꓦꓬꓴ-ꓟꓯ ꓣꓯꓼ ꓕꓱ ꓟ ꓠꓬ ꓟꓽ ꓓ ꓜꓲ ꓘꓴ ꓓꓽ ꓟ ꓥ ꓡꓳ꓿ ꓬꓲ ꓚꓰ ꓥ ꓡꓳ꓿ ꓕꓱ ꓟꓬ ꓗꓪ ꓛꓲ ꓬꓳ ꓚꓲˍ ꓟ ꓬꓲ ꓚꓰ ꓓꓽ ꓕꓱ ꓟ ꓣꓳ ꓠꓯꓸꓼ ꓗꓪ ꓟꓽ ꓙꓳ ꓡꓰ ꓐꓷˍ ꓠꓬ ꓣꓳ ꓠꓬ ꓠꓻ ꓫꓵꓽ ꓓꓽ ꓕꓱ ꓟ ꓔꓳꓹ ꓜꓳꓽ ꓔꓬ ꓢꓴ ꓡ ꓞꓳ ꓕꓲ ꓣꓳ ꓡꓰ ꓐꓰ ꓮꓽ ꓤ ꓮꓽ ꓤ ꓡꓰ ꓐꓰ ꓞꓳꓹ ꓡꓰ ꓥꓳ ꓟꓶꓽ ꓡꓰ ꓥꓳ꓿ ꓖꓳ ꓟ ꓪꓴꓸ ꓠꓬꓲ ꓣꓳ ꓠꓯꓸꓼ ꓗꓪ ꓪ ꓙꓲꓽ ꓙꓳˍ ꓟ ꓚꓱꓹ ꓥ ꓔ ꓑꓳꓸ ꓔꓯ ꓪ ꓠ ꓗꓪ ꓛꓲ ꓢꓯꓼ ꓕꓵꓼ ꓠꓹ ꓟ ꓠꓬ ꓣꓳ ꓞꓳ ꓙꓳ ꓢꓯꓸ ꓔꓬ ꓢꓴ ꓮꓽ ꓙꓵ ꓢꓴ ꓠꓯꓸꓼ ꓗꓪ ꓶꓼ ꓙꓳˍ ꓡꓳ꓿ ꓙꓵꓽ ꓪ ꓙꓳˍ ꓡꓳ꓿ ꓣꓳ ꓟꓲꓽ ꓥꓳ꓿ ꓖꓳ ꓟ ꓡꓰ ꓐꓰ ꓣꓳ ꓟꓲ ꓠꓯ ꓡ ꓞꓳ ꓪ ꓙꓲꓽ ꓙꓳˍ ꓟ ꓚꓱꓹ ꓥ ꓔ ꓑꓳꓸ ꓔꓯ ꓬꓲ ꓚꓱꓹ ꓕꓶꓻ ꓡꓰ ꓠꓹ ꓟ ꓠꓬ ꓟꓽ ꓓ ꓠꓬ ꓗꓴꓷꓼ ꓕꓲ ꓟ ꓗꓪ ꓙꓲꓽ ꓔꓬ ꓟ ꓢꓲꓽ ꓒ ꓝꓮꓲ ꓖꓳ ꓗꓴꓷꓼ ꓗꓪ ꓬꓰ ꓔꓬ ꓟ ꓶꓻ ꓡꓯꓼ ꓚꓱꓹ ꓐꓰ ꓟꓲ ꓠꓯ ꓡ ꓞꓳ ꓞꓳ ꓙꓳ ꓚꓱꓹ ꓥ ꓔ ꓑꓳꓸ ꓠꓬ ꓕꓲ ꓠꓲꓹ ꓕꓲ ꓪꓽ ꓕꓲ ꓓꓶꓽ ꓫꓱꓽ ꓔꓬ ꓟ ꓥ ꓡꓳ꓿ ꓠꓬꓲꓸ ꓠꓬꓲ ꓓꓽ ꓔꓳꓹ ꓔꓬ ꓟ ꓠꓬ ꓢꓲꓽ ꓒ ꓟꓽ ꓙꓲˍ ꓟ ꓪꓴꓸ ꓠꓬꓲ ꓢꓲꓽ ꓒ ꓔꓯ ꓓꓽ ꓔꓳꓹ ꓔꓬ ꓫꓵꓽ ꓟꓽ ꓥ꓿ ꓡ ꓞꓳ ꓐꓴ ꓪ ꓙꓲꓽ ꓙꓳˍ ꓟ ꓙꓵꓽ ꓪ ꓔꓯ ꓪ ꓠꓹ ꓟ ꓐꓱ ꓶ ꓝꓮꓲ ꓡ ꓞꓳ ꓠꓲꓹ ꓡꓶꓽ ꓡꓰ ꓢꓲ ꓔ ꓟ ꓢꓲꓽ ꓒ ꓔꓯ ꓙꓵꓽ ꓪ ꓖꓶ ꓠꓹ ꓟ ꓐꓱ ꓶ ꓓꓽ ꓔꓳꓹ ꓔꓬ ꓟ ꓥ ꓡꓳ꓿ ꓕꓱ ꓡꓰ ꓓꓽ ꓔꓳꓹ ꓔꓬ ꓕꓯ ꓬꓲ ꓪꓽ ꓠꓲꓹ ꓡꓶꓽ ꓡꓰ ꓢꓲ ꓔ ꓟ ꓢꓲꓽ ꓒ ꓔꓯ ꓡꓯꓼ ꓙꓱ ꓗꓷ ꓐꓷˍ ꓠꓬ ꓬꓲ ꓪꓽ ꓐꓯ ꓠꓲꓹ ꓫꓵˍ ꓟ ꓬꓲ ꓪꓽ ꓬꓰ ꓠꓲꓹ ꓫꓵˍ ꓟ ꓬꓲ ꓪꓽ ꓪ ꓓꓻˍ ꓟ ꓚꓱꓹ ꓥ ꓔ ꓑꓳꓸ ꓔꓯ ꓖꓪꓽ ꓙꓱ ꓠꓹ ꓟ ꓐꓱ ꓶ ꓬꓲ ꓪꓽ ꓢꓲ ꓔ ꓟ ꓔꓯ ꓡꓯꓼ ꓙꓱ ꓠꓹ ꓟ ꓟꓲ ꓠꓯ ꓡ ꓞꓳ ꓪ ꓙꓲꓽ ꓙꓳˍ ꓟ ꓦꓬꓴ-ꓟꓯ ꓣꓯꓼ ꓐꓯˍ ꓟ ꓠꓬ ꓡ ꓞꓳ ꓕꓲ ꓣꓳ ꓞꓳ ꓙꓳ ꓢꓯꓸ ꓔꓬ ꓠꓹ ꓟ ꓐꓱ ꓶ ꓟꓽ ꓓ ꓣꓳ ꓚꓲˍ ꓟ ꓙꓵꓽ ꓪ ꓕꓲ ꓟ ꓥ ꓡꓳ꓿ ꓖꓳ ꓟ ꓪꓴꓸ ꓠꓬꓲ ꓠꓬꓲꓸ ꓠꓬꓲ ꓣꓳ ꓠꓯꓸꓼ ꓗꓪ ꓪ ꓙꓲꓽ ꓙꓳˍ ꓟ ꓙꓵꓽ ꓪ ꓟꓽ ꓞꓳꓸ ꓡꓰ ꓠꓹ ꓟ ꓐꓱ ꓶ ꓣꓳ ꓔꓯ ꓠꓬꓲꓸ ꓢꓷꓸ ꓙꓵꓽ ꓡ ꓢꓴ ꓑꓳ ꓡ ꓛꓴꓸ ꓔꓯꓹ ꓢꓷꓸ ꓙꓳ ꓡ ꓢꓴ ꓥ ꓔ ꓑꓳꓸ ꓔꓯ ꓓꓽ ꓔꓳ ꓔꓬ ꓟ ꓥ ꓡꓳ꓿ ꓮꓽ ꓢꓳ ꓐꓯ ꓪ ꓡꓰ ꓠꓬꓲꓸ ꓠꓬꓲ ꓣꓳ ꓓꓰꓽ ꓔꓬ ꓟ ꓙꓵꓽ ꓪ ꓕꓲ ꓟ ꓓꓰꓽ ꓔꓬ ꓓꓴ ꓟ ꓠꓬ ꓑ ꓔꓲ ꓕꓲ ꓟ ꓔꓯ ꓓꓰꓽ ꓔꓬ ꓫꓵꓽ ꓟ ꓥ꓿ ꓮꓸ ꓫꓵ ꓪꓴꓸ ꓠꓬꓲ ꓥ ꓡ꓿ ꓣꓳ ꓠꓯꓸꓼ ꓗꓪ ꓣꓱꓽ ꓬꓯꓼˍ ꓟ ꓙꓵꓽ ꓪ ꓣꓳ ꓪ ꓓꓻˍ ꓟ ꓙꓵꓽ ꓪ ꓠꓬ ꓑ ꓔꓲ ꓖꓳ ꓟ ꓡꓰ ꓖꓶ ꓟꓽ ꓐ ꓡ꓿ ꓖꓳ ꓟ ꓡꓰ ꓐꓰ ꓗꓴꓷꓼ ꓢꓲꓽ ꓒ ꓐꓴ ꓥ ꓟꓲ ꓖꓶ ꓟꓽ ꓐ ꓡ꓿ ꓖꓳ ꓡꓱ ꓥ ꓟꓲ ꓗꓴꓷꓼ ꓖꓳ ꓟ ꓗꓪ ꓔꓬ ꓢꓴ ꓥ ꓔ ꓑꓳꓸ ꓮꓽ ꓙꓵ ꓕꓲ ꓠꓲꓹ ꓕꓲ ꓪꓺꓼ ꓪꓽ ꓡꓯꓽ ꓘꓳ ꓢꓷ꓾ ꓕꓲ ꓣꓳ ꓐꓰ ꓕꓲ ꓣꓳ ꓠꓲꓹ ꓠꓵ ꓙꓽ ꓗꓳ ꓡꓯꓽ ꓘꓳ ꓢꓷ꓾ ꓚꓲ ꓛꓬ ꓙꓳˍ ꓟ ꓚꓲ ꓛꓬ ꓬꓰ ꓐ ꓡ ꓟ ꓚꓱꓹ ꓥ ꓔ ꓑꓳꓸ ꓗꓪ ꓐꓰ ꓚꓲ ꓛꓬ ꓜꓶꓻ ꓚꓲ ꓛꓬ ꓕꓲ ꓦꓲ ꓢꓴ ꓐꓰ ꓚꓲ ꓛꓬ ꓜꓴꓻ ꓐꓴ ꓧꓪꓸ ꓡꓰ ꓠꓹ ꓟ ꓠꓬ ꓣꓳ ꓠꓯꓸꓼ ꓗꓪ ꓪꓽ ꓙꓰ ꓙꓳˍ ꓟ ꓦꓬꓴ-ꓟꓷ ꓣꓯꓼ ꓥ ꓡꓳ꓿ ꓖꓳ ꓟ ꓪꓴꓸ ꓠꓬꓲ ꓬꓲꓼ ꓤ ꓠꓬꓲ ꓤ ꓐꓴ ꓠꓬꓲꓸ ꓠꓬꓲ ꓣꓳ ꓐꓴ ꓞꓳ ꓙꓳ ꓢꓯꓸ ꓔꓬ ꓟ ꓜꓶꓻ ꓦꓬꓼ ꓠꓬꓲ ꓗꓪ ꓣꓳ ꓠꓯꓸꓼ ꓗꓪ ꓪꓽ ꓙꓰ ꓙꓳˍ ꓟ ꓚꓱꓹ ꓥ ꓔ ꓑꓳꓸ ꓔꓯ ꓪ ꓠꓹ ꓟ ꓢꓯꓼ ꓕꓵꓼ ꓓꓴ ꓠꓬ ꓣꓳ ꓮꓽ ꓙꓵ ꓢꓴ ꓠꓯꓸꓼ ꓗꓪ ꓬꓲꓻ ꓙꓰ ꓙꓳˍ ꓟ ꓟꓲꓽ ꓥ ꓡꓳ꓿ ꓠꓴ ꓠꓯꓸꓼ ꓗꓪ ꓬꓰ ꓐ ꓡ ꓟ ꓚꓱꓹ ꓥ ꓔ ꓑꓳꓸ ꓗꓪ ꓐꓰ ꓔꓱꓹˍ ꓟ ꓪꓽ ꓙꓰ ꓙꓳˍ ꓟ ꓚꓱꓹ ꓥ ꓔ ꓑꓳꓸ ꓔꓯ ꓧꓪ ꓪ ꓠ ꓪ ꓡ ꓠ ꓧꓪ ꓓꓻ ꓡꓰ ꓠ ꓣꓳ ꓐꓴ ꓢꓯꓼ ꓕꓵꓼ ꓓꓴ ꓬꓰ ꓡꓯ꓿ ꓬꓰ ꓟꓽ ꓐ ꓡ ꓢꓴ ꓥ ꓟꓲ ꓣꓳ ꓬꓰ ꓙꓲꓽ ꓙꓳˍ ꓟ ꓬꓰ ꓐ ꓡ ꓟ ꓚꓱꓹ ꓗꓪ ꓐꓰ ꓬꓰ ꓙ ꓔꓳꓹ ꓙ ꓢꓷ ꓟꓬꓽ ꓠꓬꓲ ꓗꓸ ꓛꓲˍ ꓟ ꓞꓳ ꓙꓳ ꓢꓯꓸ ꓔꓬ ꓜꓶꓻ ꓔꓯ ꓣꓳ ꓪ ꓠ ꓢꓯꓼ ꓕꓵꓼ ꓓꓴ ꓬꓰ ꓡꓯ ꓐꓰ ꓬꓲꓼ ꓤ ꓠꓬꓲ ꓤ ꓐꓴ ꓮꓽ ꓙꓵ ꓢꓴ ꓔꓯ ꓢꓶ ꓙ ꓟꓳ ꓙ ꓠꓲꓹ ꓫꓵˍ ꓥꓳ꓿ ꓮꓽ ꓙꓵ ꓢꓴ ꓧꓪ ꓧꓪ ꓔꓬ꓿ ꓮ ꓟꓶ ꓠꓬ ꓬꓲ ꓟꓶꓽ ꓕꓲ ꓚꓳ ꓥ ꓟ ꓡꓳꓹ ꓬꓰˍ ꓟ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓳ ꓛꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓦ ꓖꓶ ꓩꓴ ꓡ ꓥꓳ꓿ ꓠꓽ ꓡꓳ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓲ ꓡꓲ ꓗꓸ ꓞꓹ ꓟ ꓠꓬꓲ ꓔꓯ ꓘꓳ ꓣꓴ ꓟꓶ ꓡꓰ ꓝꓲ꓿ ꓮꓽ ꓙꓵ ꓢꓴ ꓧꓪ ꓧꓪ ꓔꓬ꓿ꓕꓲ ꓑ ꓤ ꓕꓲ ꓑ ꓤ ꓠꓴ ꓐꓯ ꓘꓶ ꓡꓶꓸ ꓔꓬ ꓑꓶꓸ ꓔꓬ ꓒꓳꓹ ꓙꓰ ꓔꓬ ꓡꓳꓸ ꓠꓬ ꓔꓬ ꓢꓴ ꓕꓲ ꓣꓳ ꓠꓲꓹ ꓟ ꓤ ꓥꓪ ꓔꓯ ꓠꓲꓹ ꓟ ꓙꓽ ꓡꓰ ꓙꓽ ꓡꓰ ꓓꓪ ꓡꓰ ꓫꓵ꓿ ꓕꓲ ꓑ ꓤ ꓕꓲ ꓑ ꓤ ꓒꓯꓹ ꓡꓴ ꓔꓶ ꓠꓲꓹ ꓠꓵ ꓢꓴ ꓔꓯ ꓠꓲꓹ ꓟ ꓫꓸ ꓜꓲ ꓪꓴꓸ ꓔꓲ ꓪꓴꓸ ꓑ ꓔ ꓬꓲ ꓠꓲꓹ ꓟ ꓤ ꓥꓪ ꓔꓯ ꓠꓲꓹ ꓟ ꓙꓽ ꓡꓰ ꓙꓽ ꓡꓰ ꓓꓪ ꓡꓰ꓿ ꓐ ꓙ